ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓑ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓝꓮꓲ ꓕꓲ ꓧꓶꓸ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓕꓲ ꓦꓲ ꓘꓴ ꓠꓯꓸꓼ ꓗꓪ ꓫꓸ ꓓꓴ ꓥꓯ ꓚꓳ ꓚꓬ ꓡꓳ ꓐꓯ ꓟ ꓓꓵ ꓓꓴ ꓒꓳ ꓗꓪ ꓐꓰ ꓢꓶ ꓙ ꓟꓳ ꓙ ꓩꓴ ꓡ ꓥꓳ꓿ ꓫꓸ ꓓꓴ ꓟꓶ ꓓꓴ ꓠꓲꓹ ꓫꓸ ꓟꓬ ꓫꓸ ꓓꓴ ꓕꓱ ꓡꓱ ꓫꓵꓽ ꓥꓯ ꓕꓲ ꓦꓲ ꓘꓴ ꓠꓯꓸꓼ ꓗꓪ ꓟ ꓞꓲ ꓟꓲ ꓠꓯ ꓗꓪ ꓔꓬ ꓟ ꓞꓳ ꓤ ꓮꓽ ꓙꓵ ꓠꓯꓸꓼ ꓗꓪ ꓔꓳ ꓔꓳ ꓔꓬ ꓟ ꓥ ꓡꓳ꓿ ꓮ ꓡꓲ ꓕꓲ ꓦꓲ ꓘꓴ ꓠꓯꓸꓼ ꓗꓪ ꓥ ꓟꓲ ꓠꓲꓹ ꓟ ꓫꓸ ꓓꓴ ꓓꓴ ꓙ ꓪꓴꓽ ꓧꓶ ꓓꓴ ꓟꓬ ꓐꓬꓱ ꓓꓳ ꓓꓴ ꓮꓽ ꓙꓵ ꓥꓯ ꓙꓳˍ ꓡꓳ꓿ ꓕꓲ ꓗꓹ ꓕꓲ ꓧꓪ ꓦꓲ ꓢꓲ ꓒ ꓐꓰ ꓦꓲ ꓢꓲ ꓟ ꓫꓸ ꓪ ꓟꓲ ꓡꓰ ꓧꓳ ꓟ ꓥ ꓟꓲ ꓙꓳˍ ꓡꓳ꓿ ꓟꓬ ꓠꓬꓲ ꓐꓶ ꓠꓬꓲ ꓕꓲ ꓦꓲ ꓡ ꓞꓳ ꓘꓴ ꓠꓯꓸꓼ ꓗꓪ ꓕꓲ ꓫꓵꓽ ꓟ ꓥ ꓕꓲ ꓫꓵꓽ ꓗꓪ ꓐꓰ ꓜꓻ ꓠꓬꓲ ꓓꓴ ꓕꓱ ꓡꓱ ꓫꓵꓽ ꓮ ꓟꓬ ꓙꓳˍ ꓡꓳ꓿ ꓣꓳ ꓠꓯꓸꓼ ꓗꓪ ꓕꓱ ꓡꓰ ꓜꓻ ꓠꓬꓲ ꓫꓵꓽ ꓠꓬꓲ ꓓꓴ ꓔꓳ ꓞꓳ ꓡ ꓕꓯ ꓣꓳ ꓥꓯ ꓪꓴ-ꓢ ꓔꓯ ꓦ ꓡꓱ ꓢꓴ ꓥ ꓟ ꓪꓴꓸ ꓠꓬꓲ ꓪꓴ-ꓢ ꓬꓲ ꓔꓯ ꓶꓼ ꓓꓰ ꓪꓽ ꓘꓴ ꓗꓴ ꓡꓲ ꓬꓰ ꓥꓯ ꓣꓳ ꓕꓱ ꓡꓰ ꓜꓻ ꓠꓬꓲ ꓓꓴ ꓗꓪ ꓐꓰ ꓡꓲ ꓙꓰ ꓐ ꓡ ꓥꓳ꓿ ꓣꓳ ꓠꓯꓸꓼ ꓗꓪ ꓪꓴ-ꓢ ꓟ ꓔꓬ ꓕꓯ ꓢ-ꓓꓯ ꓬꓲ ꓥꓯ ꓣꓳ ꓠꓲꓹ ꓟ ꓔꓯ ꓐꓬ ꓡꓰ ꓠꓽ ꓬꓲꓼ ꓡ ꓥꓳ꓿ ꓣꓳ ꓠꓲꓹ ꓟ ꓔꓯ ꓢ-ꓓꓯ ꓐꓱ ꓶ ꓕꓽ ꓖꓴ ꓪꓴ-ꓢ ꓬꓲ ꓔꓯ ꓡꓰ ꓔꓯ ꓖꓴ ꓖꓶ ꓡꓯ꓿ ꓦꓲ ꓢꓲ ꓟ ꓥ ꓟꓲ ꓦꓲ ꓢꓲ ꓒ ꓐꓱ ꓶ ꓪꓽ ꓘꓴ ꓙ꓾ ꓦꓲ ꓢꓲ ꓟ ꓥ ꓟꓲ ꓦꓲ ꓢꓲ ꓒ ꓐꓱ ꓶ ꓪꓽ ꓘꓴ ꓙ꓿ ꓕꓱ ꓡꓱ ꓬꓰ ꓥꓯ ꓕꓲ ꓦꓲ ꓘꓴ ꓠꓯꓸꓼ ꓗꓪ ꓫꓸ ꓓꓴ ꓟꓬꓽ ꓓꓴ ꓗꓪ ꓐꓰ ꓡꓲ ꓙꓰ ꓐ ꓡ ꓢꓲ ꓪꓴ-ꓢ ꓠꓲꓹ ꓒ ꓟ ꓦꓲ ꓘꓴ ꓒꓬꓱꓼ ꓡ ꓥꓳ꓿ ꓕꓲ ꓣꓳ ꓐꓰ ꓕꓲ ꓣꓳ ꓗ ꓖꓶ ꓡꓰ ꓧꓳ꓿ ꓕꓲ ꓣꓳ ꓠꓲꓹ ꓟ ꓩ ꓥꓯ ꓕꓲ ꓣꓳ ꓠꓲꓹ ꓟ ꓔꓯ ꓡ꓿ ꓕꓱ ꓡꓱ ꓟꓽ ꓬꓲ ꓕꓲ ꓣꓳ ꓠꓲꓹ ꓢ ꓕꓯ ꓥ ꓟꓲ ꓕꓲ ꓣꓳ ꓝꓮꓲ ꓕꓲ ꓧꓪ ꓠꓲꓹ ꓢ ꓐꓯ ꓠꓬ ꓦꓲ ꓘꓴ ꓡ ꓞꓳ ꓠꓯꓸꓼ ꓗꓪ ꓗꓸ ꓛꓲ ꓟ ꓟꓽ ꓙꓳ ꓡ꓿ ꓬꓰ-ꓢꓴ ꓠꓯꓸꓼ ꓗꓪ ꓠꓲꓹ ꓠꓴ ꓟ ꓕꓲ ꓦꓲ ꓡ ꓞꓳ ꓗꓷ ꓡ ꓠꓹ ꓟ ꓐꓱ ꓶ ꓠꓽ ꓣꓳ ꓪꓽ ꓘꓴ ꓠꓽ ꓔ ꓡꓳ꓿ ꓣꓳ ꓢꓯꓼ ꓕꓴ ꓠꓽ ꓔ ꓡꓳ꓿ ꓠꓲꓹ ꓠꓴ ꓡꓰ ꓧꓳ ꓠꓽ ꓔ ꓡꓳ꓿ ꓗ ꓖꓶ ꓡꓰ ꓧꓳ ꓠꓽ ꓔ ꓡꓳ ꓐꓰ ꓢꓶ ꓙ ꓟꓳ ꓙ ꓩꓴ ꓡ ꓥꓳ꓿ ꓠ ꓡꓳ ꓘꓳ ꓣꓴ ꓗꓷ ꓡ ꓢꓴ ꓔꓯ ꓮ ꓘꓶ ꓫꓸ ꓟꓳ ꓪ꓿ ꓮꓽ ꓙꓵ ꓢꓴ ꓧꓪ ꓧꓪ꓿